ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳꓹ ꓬꓰˍ ꓟ ꓔꓯ ꓝꓸ ꓢꓷꓸ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳꓹ ꓬꓰˍ ꓟ ꓚꓱꓼ ꓠꓬ ꓗꓽ ꓟꓽ ꓓꓲ ꓑꓴ ꓔ ꓪꓴ ꓗꓪ ꓚꓳꓸ ꓠꓲ ꓮꓸ ꓘꓴꓽ ꓢꓯꓸ ꓡꓰ ꓠ ꓠꓬꓲ ꓔ ꓟ ꓢꓲ ꓒꓽ ꓬꓰ-ꓢꓴ ꓡꓰ ꓘꓳ ꓶ ꓞꓳ ꓮ ꓟꓬ ꓟ ꓔꓶ ꓦꓲ ꓪꓯꓼ꓿ ꓠꓬꓲꓸ ꓠꓬꓲ ꓙꓲ-ꓢꓴ ꓢꓲ ꓤ ꓐꓴ ꓠꓯꓸꓼ ꓗꓪ ꓘꓳ ꓶ ꓞꓳ ꓮ ꓟꓬ ꓟ ꓙꓳˍ ꓡ꓿ ꓘꓳ ꓶ ꓞꓳ ꓚ ꓟꓲꓽ ꓔꓯ ꓐꓯ ꓟꓸ ꓖꓶ ꓡꓯ ꓐꓰ ꓠ ꓠꓬꓲ ꓔ ꓟ ꓚꓱꓼ ꓔꓯ ꓟꓳꓸ ꓝꓸ ꓢꓷꓸ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓠꓬ ꓢꓲ ꓒꓽ ꓬꓰ-ꓢꓴ ꓡꓰ ꓘꓳ ꓶ ꓞꓳ ꓕꓲ ꓟ ꓔꓶ ꓦꓲ ꓔ ꓟ ꓚꓱꓼ ꓔꓯ ꓟꓳꓸ ꓖꓳ ꓟ ꓠꓬ ꓗ-ꓕꓳ-ꓡꓲ ꓘꓳ ꓜꓲ ꓞꓳ ꓥ ꓡꓳ ꓐꓯˍ ꓟ ꓔꓯ ꓐꓯ ꓟꓸ ꓖꓶ ꓡꓳꓹ ꓬꓳ꓿ ꓕꓱ ꓕꓲ ꓫꓵꓽ ꓠꓽ ꓗꓪ ꓝꓸ ꓢꓲ ꓠꓲ ꓘꓳ ꓜꓲ ꓞꓳ ꓚ ꓟꓲꓽ ꓔꓯ ꓐꓯ ꓟꓸ ꓖꓶ ꓓꓴ ꓥꓳ꓿ ꓗ-ꓕꓳ-ꓡꓲ ꓘꓳ ꓜꓲ ꓞꓳ ꓠꓬ ꓢꓲ ꓒꓽ ꓬꓰ-ꓢꓴ ꓡꓰ ꓔꓶ ꓦꓲ ꓟ ꓘꓳ ꓶ ꓞꓳ ꓚꓲ ꓚ ꓥ ꓐꓯˍ ꓟ ꓬꓲ ꓢꓷꓸ ꓡꓰ ꓓꓴ ꓮꓽ ꓟꓬꓹ ꓠꓯꓸꓼ ꓗꓪ ꓝꓲ ꓓꓴ ꓒꓲ-ꓕꓱ ꓔꓯ ꓢꓲ ꓒꓽ ꓬꓰ-ꓢꓴ ꓠꓬ ꓘꓳ ꓶ ꓞꓳ ꓬꓲ ꓓꓵ ꓣꓱꓽ ꓢꓴ ꓔꓶ ꓦꓲ ꓟ ꓖꓳ ꓟ ꓡꓰ ꓟꓽ ꓞꓲ ꓝꓲ ꓓꓴ ꓒꓲ-ꓕꓱ ꓬꓲ ꓛꓲ ꓕꓲ ꓣꓳ ꓫꓵꓻ ꓠꓬ ꓕꓲ ꓣꓳ ꓝꓸ ꓡꓰ ꓟ ꓠꓬꓲꓸ ꓠꓬꓲ 266 ꓣꓳ ꓠꓯꓸꓼ ꓗꓪ ꓕꓱ ꓡꓱ ꓛꓲ ꓡ ꓟ ꓥ ꓡꓳ꓿ ꓝꓲ ꓓꓴ ꓒꓲ-ꓕꓱ ꓫꓵꓻ ꓡꓰ ꓗꓷ ꓠꓬ ꓔꓲ ꓒ ꓪꓸ ꓔꓲ ꓡꓲ ꓠꓴ ꓐꓯ ꓢꓴ ꓟ 64 ꓘꓳꓼ ꓕꓯ ꓕꓱ ꓡꓱ ꓔꓲ ꓒ ꓪꓸ ꓔꓲ ꓒꓬꓱꓼ ꓡ ꓟ ꓥ ꓐꓷ꓿ ꓖꓳ ꓟ ꓓꓳ ꓡꓰ ꓠꓬ ꓔꓲ ꓒ ꓪꓸ ꓔꓲ ꓮ-ꓠ-ꓗꓷ-ꓡꓰ-ꓔꓴ-ꓢ ꓐꓯ ꓢꓴ ꓟ 76 ꓘꓳꓼ ꓕꓯ ꓕꓱ ꓡꓱ ꓗꓷ ꓡꓳ ꓫꓵꓽ ꓥ ꓐꓷ꓿ ꓖꓳ ꓟ ꓓꓳ ꓡꓰ ꓕꓯ ꓔꓲ ꓒ ꓪꓸ ꓔꓲ ꓗꓷ-ꓡꓯ-ꓟꓯ ꓕꓲ ꓐꓯ ꓢꓴ ꓟ ꓕꓱ ꓡꓱ ꓔꓲ ꓒ ꓪꓸ ꓔꓲ ꓒꓬꓱꓼ ꓡ ꓟ ꓥ ꓐꓷ꓿ ꓖꓳ ꓟ ꓓꓳ ꓡꓰ ꓠꓬ AD 99 ꓘꓳꓼ 11 ꓦ ꓟ 23 ꓠꓬꓲ ꓕꓯ ꓯ-ꓪ-ꓣꓲ-ꓢꓴ-ꓔꓴ-ꓢ ꓐꓯ ꓢꓴ ꓟ ꓔꓲ ꓒ ꓪꓸ ꓔꓲ ꓕꓱ ꓡꓱ ꓒꓬꓱꓼ ꓡ ꓟ ꓥ ꓐꓷ꓿ ꓖꓳ ꓡꓱ ꓢꓲ ꓠꓬꓲ ꓕꓲ ꓝꓸ ꓖꓴ ꓕꓲ ꓝꓸ ꓕꓱ ꓡꓱ ꓒꓬꓱꓼ ꓡ ꓟ ꓠꓬ ꓠꓬꓲꓸ ꓠꓬꓲ ꓠꓬ ꓣꓳꓽ ꓮꓽ ꓙꓵ ꓢꓷꓸ ꓓ ꓟ ꓡꓰ ꓐꓰ ꓕꓲ ꓡꓰ ꓔꓲ ꓒ ꓪꓸ ꓔꓲ ꓩ-ꓣ-ꓢꓲ ꓐꓯ ꓢꓴ ꓟ ꓠꓬ 266 ꓣꓳ ꓠꓯꓸꓼ ꓗꓪ ꓟ ꓥ ꓡꓳ ꓐꓯˍ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓕꓲ ꓣꓳ ꓫꓵꓻ ꓕꓲ ꓣꓳ ꓑꓶꓸ ꓝꓸ ꓕꓲ ꓣꓳ ꓕꓱ ꓡꓱ ꓝꓸ ꓡ ꓟ 266 ꓗꓪ ꓛꓲ ꓡ ꓟ ꓠꓬ ꓢꓲ ꓒꓽ ꓬꓰ-ꓢꓴ ꓡꓰ ꓔꓶ ꓦꓲ ꓟ ꓘꓴ ꓶ ꓞꓳ ꓠꓬ ꓚꓬꓼ ꓥ ꓐꓯˍ ꓟ ꓬꓲ ꓢꓷꓸ ꓡꓰ ꓓꓴ ꓓꓽ ꓟ ꓕꓲ ꓟ ꓥ ꓡꓳ꓿ ꓠꓱꓸ ꓐꓯꓼ ꓘꓴ ꓜꓲ ꓞꓳ ꓗꓪ ꓕꓱ ꓡꓱ ꓚ ꓟꓲꓽ ꓟꓽ ꓙꓳ꓿ ꓘꓴ ꓶ ꓞꓳ ꓚ ꓟꓲꓽ ꓔꓯ ꓣꓳ ꓝꓸ ꓢꓷꓸ ꓛꓳꓽ ꓠꓬꓲ ꓠꓬ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓲꓸ ꓠꓬꓲꓸ ꓢꓲ AD 33 ꓘꓳꓼ ꓗꓪ ꓐꓰ AD 303 ꓘꓳꓼ ꓗꓪ ꓛꓲ ꓠꓬ ꓫꓸ ꓙꓵˍ ꓟ ꓫꓸ ꓟꓴˍ ꓟ ꓢꓰꓼˍ ꓟ ꓮꓽ ꓟꓬꓹ ꓙꓳ ꓗꓷ ꓐꓷ꓿ ꓟꓬꓽ ꓠꓬꓲ ꓐꓶꓹ ꓠꓬꓲ AD 64 ꓘꓳꓼ ꓕꓯ ꓣꓳ-ꓟ ꓪꓸ ꓔꓲ ꓠꓯꓼ ꓣꓳ ꓕꓲ ꓞꓲꓼ ꓗꓪ ꓠꓬ ꓮ ꓡꓲ ꓗꓷ ꓡꓰ ꓥ ꓐꓯ ꓠꓬ ꓣꓳ-ꓟ ꓡꓳ ꓒꓱ ꓔꓯ ꓮꓸ ꓔꓳꓸ ꓛꓴ ꓩ ꓟ ꓕꓱ ꓡꓰ ꓗꓷ ꓡꓰ ꓐꓷ꓿ ꓖꓳ ꓡꓱ ꓢꓲ ꓠꓬꓲ ꓮꓸ ꓔꓳꓸ ꓐꓬ ꓡ ꓟ ꓠꓬ ꓙꓲ-ꓢꓴ ꓢꓲ ꓤ ꓐꓴ ꓡꓰ ꓛꓴ ꓩ ꓟ ꓥ ꓡꓳ ꓐꓯ ꓢꓲ ꓠꓬꓲ ꓙꓲ-ꓢꓴ ꓢꓲ ꓤ ꓐꓰ ꓣꓳ-ꓟ ꓞꓳ ꓤ ꓐꓴ ꓬꓴ-ꓓ ꓡ ꓞꓳ ꓐꓴ ꓠꓬꓲꓽ ꓗꓴꓸ ꓚ ꓗꓪ ꓫꓸ ꓪ ꓟꓬꓽ ꓡꓯꓽ ꓧꓳ ꓫꓵꓽ ꓠꓲꓹ ꓟ ꓟꓽ ꓢ ꓡꓰꓳ ꓫꓵꓽ ꓕꓱ ꓡꓱ ꓗꓷ ꓡꓰ ꓠ ꓬꓲꓳ ꓫꓬꓼ ꓐꓷ꓿ ꓖꓳ ꓡꓱ ꓢꓲ ꓠꓬꓲ AD 303 ꓘꓳꓼ ꓗꓪ ꓠꓬ ꓣꓳ-ꓟ ꓪꓸ ꓔꓲ ꓓꓯꓳ-ꓗꓷ-ꓡꓰ-ꓢꓲ-ꓬ ꓐꓯ ꓢꓴ ꓟ ꓡꓯꓼ ꓒꓯꓹ ꓗꓪ ꓛꓲ ꓡ ꓕꓯ ꓠꓬ ꓣꓳ-ꓟ ꓟꓵꓽ ꓠꓬ ꓠꓬꓲꓽ ꓐꓱ ꓒꓯꓼ ꓡꓰ ꓐꓷ꓿ ꓪꓸ ꓔꓲ ꓠꓬꓲꓽ ꓣꓳ ꓙꓲˍ ꓟ ꓗꓷ ꓡꓰ ꓐꓷ꓿ ꓕꓲ ꓛꓱꓽ ꓔꓯ ꓢꓲ ꓠꓬ ꓗꓳ-ꓢ-ꓔꓯ-ꓔꓯ ꓐꓯ ꓢꓴ ꓟ ꓥ ꓢꓷ꓾ ꓠꓱꓸ ꓐꓯꓼ ꓕꓲ ꓛꓱꓽ ꓔꓯ ꓢꓲ ꓠꓬ ꓟ-ꓢꓯꓸ-ꓢꓲ-ꓬꓴ ꓐꓯ ꓢꓴ ꓟ ꓕꓱ ꓡꓰ ꓙꓲꓽ ꓡꓳꓹ ꓬꓳ ꓫꓬꓼ ꓐꓷ꓿ ꓖꓳ ꓟ ꓠꓬꓲꓽ ꓗꓴꓸ ꓚ ꓗꓪ ꓛꓳꓽ ꓠꓬꓲ ꓠꓬ ꓪꓸ ꓔꓲ ꓟ-ꓢꓯꓸ-ꓢꓲ-ꓬꓴ ꓕꓲ ꓛꓱꓽ ꓔꓯ ꓢꓲ ꓠꓬ ꓑ ꓫꓬꓼ ꓥ ꓟꓲ ꓟꓬꓼ꓾ ꓟꓯꓼ ꓤ ꓥ ꓟꓲ ꓟꓬꓼ꓾ ꓢꓲ ꓡꓯꓽ ꓧꓳ ꓓꓶꓽ ꓡꓯꓽ ꓧꓳ ꓔꓯ ꓢꓲ ꓣꓱꓽˍ ꓟ ꓟꓯꓼ ꓶꓻ ꓤ ꓥ ꓟꓲ ꓟꓬꓽˍ ꓟ ꓪꓴꓸ ꓠꓬꓲ ꓠꓲ ꓗꓳ-ꓢ-ꓔꓯ-ꓔꓯ ꓠꓽ ꓠꓲ ꓮ ꓡꓲ ꓥ ꓟꓲ ꓢꓰꓼ ꓧꓪꓸ ꓟꓽ ꓓ ꓟ ꓕꓱ ꓡꓰ ꓗꓷ ꓡꓰ ꓐꓷ꓿ ꓕꓲ ꓠꓬꓲ ꓙꓳˍ ꓕꓯ ꓪꓸ ꓔꓲ ꓗꓳ-ꓢ-ꓔꓯ-ꓔꓯ ꓠꓬ ꓳ ꓟꓬ ꓘꓴꓽˍ ꓡꓳ꓿ ꓳ ꓟꓬ ꓘꓴꓽ ꓗꓪ ꓠꓬ ꓡꓯꓼ ꓐꓳ ꓔꓶꓸ ꓓꓴ ꓓꓽ ꓟ ꓟꓲ ꓪꓴꓽ ꓗꓪ ꓚꓳ ꓓꓳ ꓡ ꓢꓲ ꓠꓬꓲ ꓟꓳꓻˍ ꓟ ꓔꓯ ꓳ ꓟꓬ ꓘꓴꓽˍ ꓡꓳ꓿ ꓖꓳ ꓟ ꓡꓯꓼ ꓐꓳ ꓔꓶꓸ ꓓꓴ ꓓꓽ ꓟ ꓗꓪ ꓐꓰ ꓢꓯꓼ ꓓꓳ ꓡ ꓟ ꓠꓬ ꓕꓱ ꓟ ꓗꓪ ꓐꓰ ꓠꓴ ꓧꓪꓸ ꓡꓰˍ ꓥꓳ ꓐꓯˍ ꓟ ꓢꓯꓼ ꓔꓯ ꓬꓲ ꓐ ꓙꓽ ꓗꓷ ꓠꓬ ꓬꓲ ꓟꓯꓼ ꓤ ꓐꓴ ꓣꓱꓽˍ ꓟ ꓟꓯꓼ ꓶꓻ ꓤ ꓥ ꓔ ꓑꓳꓸ ꓠꓯꓸꓼ ꓗꓪ ꓡꓯꓼ ꓐꓳ ꓔꓶꓸ ꓓꓴ ꓐꓬꓱꓽ ꓠꓷꓼ ꓢꓲ ꓠꓲ ꓢꓲ ꓡꓯꓽ ꓧꓳ ꓓꓶꓽ ꓡꓯꓽ ꓧꓳ ꓕꓯ ꓬꓲ ꓧꓪꓸ ꓡꓰ ꓠꓹ ꓟ ꓚꓱꓹ ꓟꓽ ꓙꓳˍ ꓥ ꓟꓲ ꓖꓳ ꓟ ꓡꓯꓼ ꓐꓳ ꓔꓶꓸ ꓓꓴ ꓗꓪ ꓐꓰ ꓟ-ꓢꓯꓸ-ꓢꓲ-ꓬꓴ ꓢꓲ ꓔꓯ ꓢꓰꓼ ꓧꓪꓸ ꓡꓰ ꓐꓷ꓿ ꓟꓬꓽ ꓠꓬꓲ ꓐꓶꓸ ꓠꓬꓲ ꓟ-ꓪꓲ-ꓬ ꓐꓯˍ ꓟ ꓢꓲ ꓡꓯꓽ ꓧꓳ ꓓꓶꓽ ꓡꓯꓽ ꓧꓳˍ ꓟ ꓔꓶꓸ ꓗꓪ ꓠꓬ ꓪꓸ ꓔꓲ ꓟ-ꓢꓯꓸ-ꓢꓲ-ꓬꓴ ꓢꓲ ꓔꓯ ꓪꓸ ꓔꓲ ꓗꓳ-ꓢ-ꓔꓯ-ꓔꓯ ꓠꓬ ꓢꓰꓼ ꓧꓪꓸ ꓡꓰ ꓐꓷ꓿ ꓖꓳ ꓕꓲ ꓠꓬꓲ ꓗꓪ ꓙꓳ ꓠꓲ ꓙꓲ-ꓢꓴ ꓢꓲ ꓤ ꓐꓴ ꓠꓬ ꓒꓴ ꓒꓴ ꓡꓯꓽ ꓡꓯ ꓢꓲ ꓒꓽ ꓬꓰ-ꓢꓴ ꓔꓯ ꓙꓵꓻ ꓐ ꓡ ꓟ ꓪꓽ ꓘꓴ ꓐ ꓡ ꓟ ꓪꓴ-ꓢ ꓟꓸ ꓟꓲ ꓔꓯ ꓚ ꓐ ꓡ ꓟ ꓕꓱ ꓡꓱ ꓗ ꓡꓳ ꓫꓵꓽ ꓥ ꓐꓷ꓿ ꓬꓲ ꓟꓶꓽ ꓗꓪ ꓠꓬ ꓟꓲ-ꓡ ꓡꓳ ꓒꓱ ꓗꓪ ꓪꓽ ꓙꓱˍ ꓟ ꓠꓯꓸꓼ ꓗꓪ ꓙꓲ-ꓢꓴ ꓢꓲ ꓤ ꓐꓴ ꓔꓯ ꓒꓴ ꓒꓴ ꓡꓯꓽ ꓡꓯ ꓪꓽ ꓘꓴ ꓠꓹ ꓟ ꓙꓲ ꓠꓹ ꓟ ꓐꓱ ꓶ ꓙꓲꓽ ꓪꓽ ꓖꓶ ꓗꓷ ꓟ ꓕꓳ ꓐꓳ ꓕꓲ ꓢꓲ ꓙꓲꓽ ꓪꓽ ꓖꓶ ꓗꓷ ꓟ ꓥ ꓐꓷ꓿ ꓖꓳ ꓕꓲ ꓙꓵꓻ ꓗꓪ ꓚꓳꓸ ꓢꓲ ꓠꓲ ꓙꓲ-ꓢꓴ ꓢꓲ ꓤ ꓐꓴ ꓠꓬ ꓒꓴ ꓒꓴ ꓡꓯꓼ ꓡꓯ ꓪꓽ ꓘꓴ ꓙꓲ ꓡ ꓟ ꓥ ꓐꓷ꓿ ꓖꓳ ꓡꓱ ꓢꓲ ꓠꓬꓲ ꓪꓸ ꓔꓲ ꓗꓳ-ꓢ-ꓔꓯ-ꓔꓯ ꓥ ꓟꓲ ꓬꓲ ꓟꓶꓽ ꓗꓪ ꓙꓲ-ꓢꓴ ꓢꓲ ꓤ ꓕꓱ ꓡꓱ ꓒꓬꓱꓼ ꓡ ꓟ ꓥ ꓡꓳ꓿ ꓖꓳ ꓡꓱ ꓢꓲ ꓠꓬꓲ AD 300 ꓖꓽ ꓡꓯꓼ ꓖꓽ ꓙꓴ ꓗꓪ ꓚꓳꓸ ꓠꓲ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓕꓱ ꓡꓱ ꓗꓷ ꓡ ꓐꓷ꓿ ꓔꓲ ꓒ ꓓꓽ ꓐꓴ ꓗꓪ ꓙꓱ ꓜꓲꓼˍ ꓟ ꓥ ꓟꓲ ꓮꓽ ꓟꓬꓹ ꓧꓪ ꓕꓱ ꓡꓱ ꓬꓰ ꓗꓷ ꓐꓷ꓿ ꓖꓳ ꓡꓱ ꓥ ꓟꓲ ꓣꓳ-ꓟ ꓪꓸ ꓔꓲ ꓙꓲˍ ꓟ ꓔꓶꓸ ꓗꓪ ꓔꓬ ꓟ ꓙꓲ-ꓢꓴ ꓢꓲ ꓤ ꓐꓴˍ ꓐꓰ ꓠꓱꓸ ꓐꓯꓼ ꓗꓪ ꓔꓬ ꓟ ꓟꓬꓽ ꓙꓲ ꓐꓶꓸ ꓠꓬꓲ ꓳ-ꓣꓳ-ꓑ ꓐꓶꓽ ꓓꓳ ꓕꓲ ꓛꓱꓽ ꓔꓯ ꓢꓲ ꓗꓪ ꓔꓬ ꓟ ꓙꓲ-ꓢꓴ ꓢꓲ ꓤ ꓐꓴ ꓠꓬꓲꓽ ꓗꓴꓸ ꓚ ꓗꓪ ꓢꓸ ꓡꓯꓽ ꓘꓳ ꓓꓴ ꓟꓽ ꓙꓳ ꓕꓱ ꓡꓱ ꓗꓷ ꓡꓰ ꓢꓲ ꓠꓲ ꓘꓴ ꓜꓲ ꓞꓳ ꓠꓬ ꓠꓬꓲꓽ ꓟ ꓠꓬꓲꓽ ꓐꓱ ꓕꓱ ꓡꓱ ꓒꓯꓽ ꓡꓰˍ ꓟ ꓙꓳ ꓐꓷ꓿ ꓖꓳ ꓟ ꓠꓬꓲꓽ ꓐꓱ ꓒꓯꓽ ꓡꓰˍ ꓟ ꓙꓲ-ꓢꓴ ꓢꓲ ꓤ ꓐꓴ ꓠꓬꓲꓽ ꓗꓴꓸ ꓚ ꓗꓪ ꓝꓮꓲ ꓕꓲ ꓧꓪꓹ ꓕꓲ ꓟꓸ ꓗꓷ ꓡꓰ ꓠꓹ ꓟ ꓐꓱ ꓶ AD 300 ꓘꓳꓼ ꓗꓪ ꓚꓳ 800 ꓘꓳꓼ ꓠꓬꓲꓽ ꓗꓴꓸ ꓚ ꓗꓪ ꓮꓽ ꓘꓶꓸ ꓢꓯꓼ ꓕꓵꓼ ꓫꓵꓼ ꓙꓳ ꓐꓷ꓿ ꓖꓳ ꓡꓱ ꓥ ꓟꓲ AD 1100 ꓘꓳꓼ ꓖꓽ ꓡꓯꓼ ꓖꓽ ꓙꓲ ꓗꓪ ꓠꓬ ꓣꓳ-ꓟ ꓯꓸ ꓐꓽ ꓗꓪ ꓔꓬ ꓢꓴ ꓐꓴ ꓠꓬ ꓮꓳ-ꓓꓳ-ꓓꓳ-ꓢ ꓘꓴ ꓜꓲ ꓞꓳ ꓐꓯ ꓢꓲ ꓠꓲ ꓕꓱ ꓡꓱ ꓒꓯꓽ ꓡꓰˍ ꓟ ꓙꓳ ꓐꓷ꓿ ꓬꓲ ꓪꓽ ꓠꓬ ꓗ-ꓔꓳ-ꓡꓲ ꓥ ꓥ ꓟꓲ ꓝꓲ ꓓꓴ ꓒꓲ-ꓕꓱ ꓬꓲ ꓛꓲ ꓔꓲ ꓒ ꓪꓸ ꓔꓲ ꓔꓯ ꓟꓽ ꓘꓳꓹ ꓣꓴˍ ꓟ ꓕꓱ ꓡꓱ ꓗꓷ ꓡꓰ ꓫꓵꓽ ꓥ ꓐꓷ꓿ ꓟꓬꓽ ꓠꓬꓲ ꓐꓶ ꓠꓬꓲ ꓐꓴ-ꓖꓷ-ꓣꓲ-ꓬ꓾ ꓢ-ꓪꓲ-ꓬ꓾ ꓣ-ꓫꓬ ꓐꓰ ꓠꓱꓸ ꓐꓯꓼ ꓗꓴꓷꓼ ꓗꓪ ꓟ ꓕꓲ ꓐꓱ ꓠꓬ ꓮꓳ-ꓓꓳ-ꓓꓳ-ꓢ ꓘꓴ ꓜꓲ ꓞꓳ ꓕꓱ ꓡꓱ ꓗꓷ ꓡꓰ ꓠꓹ ꓟ ꓔꓯ ꓡꓳꓸ ꓟꓳꓻ ꓪ ꓓꓽ ꓡꓳ꓿ ꓕꓱ ꓡꓱ ꓗꓷ ꓡꓰˍ ꓟ ꓠꓯꓸꓼ ꓗꓪ ꓕꓲ ꓟ ꓠꓬ ꓘꓴ-ꓢꓲ ꓐꓯˍ ꓟ ꓢꓲ ꓡꓯꓽ ꓘꓳ ꓓꓶꓽ ꓡꓯꓽ ꓘꓳˍ ꓟ ꓕꓱ ꓗꓪ ꓚꓳꓸ ꓥ ꓐꓷ꓿ ꓕꓱ ꓟ ꓢꓲ ꓡꓯꓽ ꓘꓳ ꓓꓶꓽ ꓡꓯꓽ ꓘꓳˍ ꓟ ꓠꓬ ꓮꓸ ꓫꓵ ꓥ ꓐꓯ ꓠꓬ ꓲ-ꓢ-ꓡꓽ ꓙꓲ ꓠꓲ ꓔꓯ ꓙꓲ ꓔꓬ ꓟ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓠꓬꓲꓽ ꓗꓴꓸ ꓚ ꓗꓪ ꓓꓶꓽ ꓡꓯꓽ ꓘꓳ ꓢꓰꓼ ꓡꓯꓽ ꓘꓳˍ ꓟ ꓕꓱ ꓡꓱ ꓗꓷ ꓡꓰ ꓕꓯ ꓕꓱ ꓡꓱ ꓮꓳ-ꓓꓳ-ꓓꓳ-ꓢ ꓐꓰ ꓗ-ꓔꓳ-ꓡꓲ ꓠꓬꓲꓽ ꓗꓴꓸ ꓚ ꓗꓪ ꓪꓺꓼ ꓡꓯꓽ ꓘꓳ ꓢꓷꓸ ꓢꓰꓼ ꓠꓹ ꓟ ꓟꓽ ꓗꓷ ꓡꓰ꓿ ꓠꓬꓲꓽ ꓗꓴꓸ ꓚ ꓗꓪ ꓗ-ꓔꓳ-ꓡꓲ ꓐꓰ ꓮꓳ-ꓓꓳ-ꓓꓳ-ꓢ ꓠꓬꓲꓽ ꓗꓴꓸ ꓚ ꓗꓪ ꓢꓰꓼ ꓡꓯꓽ ꓘꓳ ꓠ ꓗꓷ ꓡꓰˍ ꓟ ꓗꓪ ꓐꓰ ꓓꓽ ꓪꓴꓸ ꓕꓱ ꓡꓱ ꓘꓴ ꓜꓲ ꓞꓳ ꓒꓯꓽ ꓡꓰˍ ꓟ ꓠꓬꓲꓽ ꓐꓱ ꓗꓷ ꓡꓰˍ ꓟ ꓔꓯ ꓡꓳꓸ ꓟꓳꓻ ꓪ ꓓꓽ ꓡꓳ꓿ ꓖꓳ ꓡꓱ ꓥ ꓟꓲ ꓗ-ꓔꓳ-ꓡꓲ ꓘꓴ ꓜꓲ ꓞꓳ ꓠꓬ ꓮ ꓕꓯ ꓥ ꓟꓲ ꓟꓽ ꓐꓬ ꓡꓰ ꓕꓲ ꓟꓸ ꓕꓱ ꓡꓱ ꓙꓳˍ ꓟ ꓥ ꓡꓳ꓿ ꓝꓲ ꓓꓴ ꓒꓲ-ꓕꓱ ꓬꓲ ꓛꓲ ꓥ ꓟ ꓔꓲ ꓒ ꓪꓸ ꓔꓲ ꓡꓯꓼ ꓒꓯꓹ ꓗꓪ ꓕꓱ ꓡꓱ ꓕꓲ ꓟꓸ ꓕꓱ ꓡꓱ ꓙꓳˍ ꓟ ꓥ ꓡꓳ꓿